1,476 กิโลเฮิรตซ์ สถานีวิทยุภาคภาษาชาติพันธุ์แห่งเดียวในประเทศไทย ที่มีความทันสมัย เชื่อถือได้ สร้างอัตลักษณ์กลุ่มชาติพันธุ์สู่สากล กราบก้มบังคมบาท ปิยราชธิดา พระเสด็จสู่ฟ้า ปวงประชาร่ำไห้ครวญ นานาพระกรณียกิจ ในดวงจิตถวิลหวน ทุกข์เร้าเศร้าในทรวง พระคือดวงใจไทย ตลอดประวัติศาสตร์ของชาติไทย พระมหากษัตริย์ไทยทรงเป็นพลังศรัทธา ทรงทำนุบำรุงและอุปถัมภ์ศาสนา ให้เป็นหลักยึดเหนี่ยวจิตใจของประชาชน เป็นแนวทางในการดำเนินชีวิตด้วยความดีงาม ศาสนาสอนให้คนไทยรู้จักคุณธรรม ความดีและความสามัคคี ช่วยประคองจิตใจในยามทุกข์ เสริมพลังใจในยามเผชิญอุปสรรค เป็นรากฐานสำคัญของสังคม ด้วยพระบารมีแห่งพระมหากษัตริย์ และศาสนาอันเป็นที่พึ่งทางใจ คือพลังศรัทธาที่หลอมรวมคนไทยทั้งชาติ สู่ความมั่นคง สงบสุข และยั่งยืนตลอดไป ร่วมเสริมสร้างความรักในสถาบันหลักของชาติ โดยสำนักงานประชาสัมพันธ์ที่ 3 กรมประชาสัมพันธ์ ꓮꓳ ꓐꓳ ꓓꓽ ꓙ꓾ ꓳ ꓐꓳ ꓛꓳ ꓑꓶ꓾ ꓟꓶ ꓢꓴ ꓘꓹ꓾ ꓧꓪ ꓧꓪ꓾ ꓠꓬꓹ ꓣꓳ꓾ ꓳ ꓓꓳ ꓕ ꓟ꓿ สถานีวิทยุภาษาชาติพันธุ์แห่งเดียวในประเทศไทย ทันสมัย เชื่อถือได้ แล้วพบกันที่ สวท เชียงใหม่ AM 1476 กิโลเฮิรตซ์ ใช้สิทธิ์บัตรทอง เข้ารับการรักษาที่คลินิกแพทย์แผนไทย 30 บาท รักษาทุกที่ได้ง่ายๆ ทั้งนวด ประคบ อบสมุนไพร ใช้แค่บัตรประชาชน ไม่เสียค่าใช้จ่าย สอบถามเพิ่มเติมโทร สายด่วน สปสช. 1330 30 บาท รักษาทุกที่ สิทธิ์ตามกฎหมายของคนไทย ให้แพทย์แผนไทยดูแลสุขภาพคุณ ข่าวดี ผู้มีสิทธิบัตรทอง หรือบัตร 30 บาท ที่อยู่ในพื้นที่กรุงเทพและปริมณฑล 5 จังหวัด นนทบุรี ปทุมธานี สมุทรปราการ สมุทรสาคร และนครปฐม หากเจ็บป่วยทั่วไป พบแพทย์ออนไลน์ได้ ครอบคลุม 42 โรค พร้อมจัดส่งยาถึงบ้าน สะดวก รวดเร็ว ไม่ต้องรอนาน อยู่บ้านก็ใช้สิทธิบัตรทองหาหมอได้ เพียงเลือกรับบริการกับ 4 แอปพลิเคชัน ได้แก่ แอป Saluber MD แอป Clinic แอป หมอดี และ LINE Totally Telemed สอบถามเพิ่มเติม สายด่วน สปสช. 1330 จังหวัดเชียงใหม่ ขอความร่วมมือทุกภาคส่วน งดการเผา เพื่อลดปัญหาหมอกควันและมลพิษทางอากาศจากการเผาป่า และการเผาเศษวัสดุทางการเกษตร ตามประกาศมาตรการสำคัญ เพื่อควบคุมการเผาในพื้นที่ต่างๆ โดยไม่อนุญาตให้มีการเผาใดๆ ทั้งสิ้น เพื่อเป็นการลดมลภาวะจากฝุ่นละอองขนาดเล็ก หรือ PM 2.5 ตั้งแต่วันที่ 1 มกราคม ถึง 31 พฤษภาคม 2569 หากจำเป็น สามารถลงทะเบียนขออนุมัติผ่านระบบ FIREดี และ BurnCheck ได้ ฝ่าฝืนต้องระวังโทษจำคุกและปรับหรือทั้งจำทั้งปรับ จังหวัดเชียงใหม่ส่งเสริมการใช้เทคโนโลยีในการจัดการขยะและเศษวัสดุทางการเกษตร เพื่อลดการเผาในอนาคต และสร้างสภาพแวดล้อมที่ดีขึ้นในระยะยาว หากพบเห็นการเผาในพื้นที่ห้ามเผา หรือพบผู้กระทำความผิด สามารถแจ้งข้อมูลได้ที่ 053 112 808 หรือ 191 ตลอด 24 ชั่วโมง ꓪꓳꓸ ꓡꓳ ꓠꓲꓹ ꓢꓴ ꓒ ꓢꓴ ꓣꓳ ꓟꓬ ꓡꓯ ꓡꓲ ꓢꓴ ꓟ ꓮ ꓠꓴ ꓣꓳ ꓚꓵ ꓒ ꓗꓪ ꓐꓰ ꓠꓬꓲ ꓠꓬꓲ ꓗꓪ ꓙꓰ ꓪꓽ ꓶ ꓡꓳ ꓐꓬ ꓟ ꓡꓲ ꓢꓴ ꓥꓳ꓿ ꓙ ꓡꓯ ꓡꓯ ꓫꓵ ꓡꓱ ꓡꓱ ꓞꓳ ꓟꓳ ꓤ ꓡꓯ ꓤ ꓡꓯ ꓟꓶ ꓡꓯ ꓡꓯ ꓐꓯ ꓖꓴ ꓢꓲ ꓮ ꓛꓲ ꓛꓲ ꓗꓪ ꓛꓲ ꓛꓲ ꓜꓲ ꓐꓶ ꓛꓲ ꓠꓬꓲ ꓪꓴꓽ ꓡꓳ ꓡꓱ ꓠꓬꓲ ꓟꓳ ꓗꓪ ꓗꓪ ꓠꓬꓲ ꓜꓳ ꓡꓳ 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 ꓡꓰ ꓗꓪ ꓛꓲ ꓛꓲ ꓟ ꓬꓳ ꓔꓯ ꓟ ꓣꓳ ꓠꓲ ꓔꓲ ꓥꓳ꓿ ꓢꓲ ꓠꓲ ꓢꓴ ꓔꓲ ꓠꓲ ꓢꓴ ꓥꓳ꓾ ꓢꓲ ꓠꓲ ꓢꓴ ꓫꓵ ꓔꓲ ꓫꓵ ꓥꓳ꓿ ꓮ ꓠꓴ ꓣꓳ ꓞꓳ ꓒ ꓗꓪ ꓐꓰ ꓔꓲ ꓠꓲ ꓢꓴ ꓥꓳ ꓐꓯ ꓟ ꓔꓯ ꓣꓳ ꓕꓽ ꓠꓲ ꓠꓬꓲ ꓣꓳ ꓡꓲ ꓢꓴ ꓣꓳ ꓪ ꓔꓯ ꓣꓳ ꓪ ꓡꓯ ꓣꓳ ꓫꓵ ꓔꓯ ꓣꓳ ꓠꓲ ꓡꓱ ꓡꓯ ꓣꓳ ꓡꓲ ꓐꓰ ꓣꓳ ꓥꓳ ꓔꓯ ꓕꓽ ꓒꓲ ꓬꓰ ꓢꓲ ꓕꓲ ꓠꓬꓲ ꓕꓲ ꓪꓽ ꓘꓳ ꓡꓯ ꓘꓳ ꓢꓲ ꓡꓳ ꓐꓬ ꓟ ꓡꓲ ꓢꓴ ꓫꓵ ꓔꓲ ꓡ ꓠꓹ ꓟ ꓠꓬꓲ ꓠꓬꓲ ꓠꓴ ꓪꓽ ꓶ ꓙꓳ ꓡꓳ꓿ ꓮ ꓪꓳ ꓡꓲ ꓢꓴ ꓥꓳ ꓑ ꓗ ꓖꓴ ꓟꓯꓼ ꓕꓽ ꓚꓲ ꓟꓽ ꓥ ꓢꓳ ꓪ ꓕꓳ ꓛꓬꓲ ꓟꓽ ꓐꓯ ꓦꓶ ꓓꓻ ꓥ ꓟꓽ ꓥ ꓚꓬ ꓦꓶ ꓢꓲ ꓕꓽ ꓠꓲ ꓪꓲ ꓕꓲ ꓣꓳ ꓥ ꓗꓷ ꓚꓬ ꓢꓲ ꓬꓰ ꓦꓯ ꓑ ꓕꓲ ꓕꓯ ꓚꓬ ꓪ ꓛꓬꓲ ꓟꓽ ꓪ ꓮ ꓕꓲ ꓡꓰ ꓓꓳ ꓚ ꓥ ꓪꓲ ꓕꓲ ꓣꓳ ꓪ ꓓꓳ ꓚ ꓟ ꓥꓳ ꓟ ꓠꓬ ꓗꓪ ꓬꓲ ꓡ ꓐꓳ ꓠꓬ AM ꓥ ꓗꓪ ꓬꓲ ꓘꓶꓽ ꓘꓪ ꓕꓲ ꓟ ꓕꓲ ꓔꓴ ꓡꓰ ꓦꓬ ꓫꓵꓽ ꓞꓲ ꓞꓳ ꓪ ꓚꓳ ꓠꓬ ꓓꓳ ꓡ ꓥ꓿ ꓬꓲ ꓪꓰ ꓡ ꓐꓯ ꓦꓶ ꓠꓯꓼ ꓠꓯꓼ ꓐꓯ ꓦꓶ ꓞꓳ ꓟꓳ ꓧꓪ ꓠꓬꓲ ꓚꓲ ꓟꓳ ꓕꓲ ꓧꓪ ꓓꓳ ꓥ꓿ ꓕꓲ ꓟꓳ ꓡ ꓐꓯ ꓦꓶ ꓠꓬꓲ ꓟꓳ ꓧꓪ ꓠꓬꓲ ꓢ ꓟꓳ ꓥ ꓠꓽ ꓕꓲ ꓠꓬ ꓧꓪ ꓠꓬꓲ ꓠꓽ ꓠꓬ ꓞꓲ ꓓꓳ꓿ ꓮ ꓕꓲ ꓕꓽ ꓪꓳ ꓩꓲ ꓐꓴ ꓦꓶ ꓡꓯꓹ ꓢꓳ ꓬꓰ ꓥ꓿ ꓬꓲ ꓒꓰꓽ ꓥꓳ ꓐꓯ ꓦꓶ ꓢꓳ ꓪ ꓕꓳ ꓚꓴ ꓬꓰ ꓛꓬꓲ ꓟꓽ ꓥ꓿ ꓮ ꓕꓲ ꓐꓯ ꓦꓶ ꓬꓲ AM ꓥ ꓕꓲ ꓔꓴ ꓡꓰ ꓦꓬ ꓫꓵꓽ ꓞꓲ ꓕꓲ ꓡꓰ ꓐꓳ ꓠꓬ ꓦꓶ ꓓꓳ ꓡ ꓥ꓿ ꓮ ꓟ ꓟꓴ ꓧꓪ ꓕꓲ ꓔ ꓡ ꓐꓯ ꓦꓶ ꓕꓲ ꓔ ꓡ ꓥ꓿ ꓮ ꓕꓲ ꓠꓬ ꓦꓶ ꓪꓴꓽ ꓞꓳ ꓞꓳ ꓒꓯꓹ ꓪꓴꓽ ꓫꓵꓽ ꓧꓪ ꓪꓴꓽ ꓥ ꓠꓬꓲ ꓤ ꓠꓬꓲ ꓟ ꓮ ꓗꓳ ꓮ ꓚꓬ ꓪꓯꓼ ꓑ ꓡ ꓦꓶ ꓠꓬꓲ ꓗꓷ ꓥ꓿ ꓕꓲ ꓗꓷ ꓓꓳ ꓐꓯ ꓦꓶ ꓬꓰ ꓦꓶ ꓟꓽ ꓢꓷꓸ ꓥꓪ ꓪꓴꓽ ꓣꓯꓼ ꓗ ꓡꓲ ꓢꓳ ꓕꓲ ꓕꓽ ꓩꓲ ꓐꓴ ꓪ ꓡꓯꓹ ꓢꓳ ꓬꓰ ꓟ ꓥ꓿ ꓮ ꓠꓬ ꓐꓯ ꓦꓶ ꓬꓲ ꓪꓰ ꓡ ꓦꓶ ꓠꓬꓲ ꓢ ꓠꓬꓲ ꓥ ꓠꓬꓲ ꓢ ꓧꓪ ꓡꓰ ꓞꓹ ꓐꓯ ꓦꓶ ꓕꓲ ꓗꓷ ꓓꓳ ꓪ ꓧꓪ ꓟꓶ ꓟ ꓦꓶ ꓙꓳ ꓫꓵꓽ ꓧꓪ ꓥ꓿ ꓠꓲꓹ ꓟꓲ ꓕꓲ ꓠꓬꓲ ꓥꓪ ꓟꓲ ꓠꓬ ꓥ ꓮ ꓪꓴꓽ ꓡꓲ ꓢꓴ ꓮ ꓐ ꓥꓪ ꓟꓲ ꓠꓬ ꓦꓶ ꓢ ꓦ ꓮ ꓕꓲ ꓠꓬꓲ ꓥ ꓠꓲꓹ ꓟꓲ ꓦꓶ ꓠꓹ ꓕꓲ ꓟ ꓑꓲꓽ ꓟ ꓦꓶ ꓮ ꓔꓲ ꓢꓲ ꓔ ꓚꓰ ꓫꓬ ꓫꓵꓽ ꓧꓪ ꓥ ꓕꓲ ꓟ ꓬ ꓢ ꓠꓹ ꓥ ꓔ ꓟ ꓣꓳ ꓢꓯꓼ ꓐꓯ ꓠꓹ ꓟ ꓔꓶ ꓒ ꓬꓲ ꓪꓴꓽ ꓡ ꓥ꓿ ꓮ ꓟꓶ ꓢ ꓥꓪ ꓟꓲ ꓠꓬ ꓕꓲ ꓬꓲ ꓫꓵꓽ ꓕꓲ ꓓꓴ ꓡ ꓥꓳ ꓟꓲ ꓠꓬ ꓥ ꓜꓽ ꓪꓴꓽ ꓡꓳ ꓝꓲ ꓝꓲ ꓑꓲ ꓡ ꓥ꓿ ꓮ ꓕꓲ ꓐꓯ ꓦꓶ ꓕꓲ ꓗꓹ ꓕꓲ ꓐꓯ ꓦꓶ ꓪꓴꓽ ꓬꓲ ꓑꓳꓹ ꓪꓴꓽ ꓟ ꓦꓶ ꓙꓳ ꓥ꓿ ꓮ ꓕꓲ ꓐꓯ ꓠꓬ ꓕꓲ ꓟ ꓢ ꓬꓰ ꓗꓴ ꓡꓳ ꓟꓲ ꓛꓬ ꓚꓲ ꓕꓲ ꓟ ꓦꓶ ꓗꓪ ꓬꓲ ꓑꓳꓹ ꓥ ꓑꓳꓹ ꓡꓰ ꓫꓵ ꓮ ꓗꓪ ꓡ ꓐꓳ ꓮ ꓡ ꓧꓪ ꓠꓬꓲ ꓮ ꓕꓲ ꓡꓰ ꓪꓴꓽ ꓙ ꓑꓳ ꓡꓳ ꓥ꓿ ꓬꓰ ꓪꓴꓽ ꓟ ꓐꓯ ꓦꓶ ꓬꓲ ꓒꓵꓽ ꓦꓶ ꓒꓲꓽ ꓬꓰ ꓥ ꓡ ꓧꓹ ꓦꓶ ꓕꓳ ꓬꓰ꓿ ꓮ ꓕꓲ ꓠꓬꓲ ꓦꓶ ꓮ ꓟꓶ ꓢ ꓐꓯ ꓦꓶ ꓬꓲ ꓑꓳꓹ ꓕꓲ ꓡ ꓐꓳ ꓮ ꓡ ꓧꓪ ꓠꓬꓲ ꓥ ꓬꓲ ꓑꓳꓹ ꓪꓴꓽ ꓙ ꓟ ꓦꓶ ꓮ ꓘꓶꓸ ꓟꓬꓽ ꓡꓳ ꓫꓵꓽ ꓧꓪ ꓥ꓿ ꓮ ꓡꓲ ꓐꓯ ꓥꓳ ꓐꓯ ꓠꓬ ꓥ ꓮ ꓪꓴꓽ ꓫꓵꓽ ꓧꓪ ꓪꓴꓽ ꓥ ꓪꓴꓽ ꓟꓬꓱꓽ ꓬꓲ ꓡꓶ ꓮ ꓪꓴꓽ ꓟꓬꓱꓽ ꓬꓲ ꓙ ꓢꓴ ꓥ ꓮ ꓟ ꓪꓴꓽ ꓬꓲ ꓑꓳꓹ ꓬꓲ ꓟꓬꓱ ꓦꓶ ꓪꓴꓽ ꓗꓷ ꓔ ꓠꓬꓲ ꓫꓵꓽ ꓐꓯ ꓦꓶ ꓥ ꓑꓲꓽ ꓧꓪ ꓬꓲ ꓡ ꓘꓹ ꓬꓲ ꓒꓵꓽ ꓒꓲꓼ ꓬꓰ ꓪꓴꓽ ꓐꓯ ꓦꓶ ꓪꓴꓽ ꓔ ꓫꓵꓽ ꓐꓯ ꓦꓶ ꓥ ꓮ ꓟ ꓦꓶ ꓤ ꓟꓳ ꓥ ꓮ ꓔꓯ ꓚ ꓠꓬꓲ ꓥꓳ ꓮ ꓔꓯ ꓢꓳ ꓢ ꓬꓲ ꓥ ꓬꓲ ꓒꓵꓽ ꓒꓲꓼ ꓬꓰ ꓐꓯ ꓦꓶ ꓐꓯ ꓠꓽ ꓬꓲ ꓑꓳꓹ ꓟ ꓦꓶ ꓬꓲ ꓑꓳꓹ ꓗꓷ ꓡꓰ ꓟ ꓦꓶ ꓟꓬꓽ ꓓꓳ ꓥ ꓫꓵꓽ ꓥ꓿ ꓔꓲ ꓕꓲ ꓟ ꓥꓳ ꓟꓯꓸ ꓠꓬ ꓥ ꓕꓱ ꓬꓰ ꓬꓲ ꓑꓳꓹ ꓥꓳ ꓐꓯ ꓗꓪ ꓬꓲ ꓑꓳꓹ ꓮꓽ ꓔꓳ ꓔꓳ ꓫꓬꓹ ꓠꓬꓲ ꓥꓪ ꓗ ꓢꓴ ꓗꓹ ꓓꓽ ꓫꓵ ꓥ꓿ ꓮ ꓕꓲ ꓐꓯ ꓪ ꓗ ꓢꓴ ꓬꓲ ꓡꓳ ꓗꓳꓸ ꓐꓯ ꓕꓲ ꓬꓲ ꓐꓯ ꓥꓪ ꓗꓪ ꓬꓲ ꓦꓳ ꓢꓴ ꓮꓽ ꓘꓶꓸ ꓣꓱꓽ ꓙ ꓟ ꓥꓪ ꓕꓲ ꓟ ꓔꓯ ꓡ ꓬꓲ ꓠꓷꓼ ꓥꓪ ꓬꓲ ꓡꓳ ꓗꓳꓸ ꓫꓬꓹ ꓗꓷ꓿ ꓮ ꓕꓲ ꓐꓯ ꓪ ꓬꓲ ꓘꓴꓽ ꓠꓯꓸ ꓐꓯ ꓦꓶ ꓬꓲ ꓑꓳꓹ ꓕꓲ ꓬꓰ ꓗꓷ ꓬꓹ ꓓꓻ ꓬꓹ ꓫꓬꓹ ꓗꓷ ꓟꓽ ꓥ ꓑꓯꓸ ꓗꓷ ꓠꓬꓲ ꓥꓪ ꓕꓲ ꓫꓵꓽ ꓫꓬꓹ ꓔ ꓫꓵꓽ ꓥ ꓐꓯ ꓦꓶ ꓕꓲ ꓡꓰ ꓪꓴꓽ ꓬꓰ ꓥ꓿ ꓮ ꓕꓲ ꓐꓯ ꓠꓬ ꓪꓴꓽ ꓟꓬꓱꓽ ꓬꓲ ꓤ ꓣꓳ ꓡꓳꓸ ꓢꓴ ꓐꓯ ꓥ ꓮꓽ ꓟ ꓦꓶ ꓤ ꓟꓳ ꓥ꓿ ꓮ ꓕꓲ ꓠꓬꓲ ꓬꓲ ꓑꓳꓹ ꓐꓯ ꓗꓪ ꓬꓰ ꓟꓯꓸ ꓟꓲ ꓗꓪ ꓬꓲ ꓡꓯꓸ ꓕꓲ ꓐꓰ ꓦꓶ ꓟꓽ ꓙꓳ ꓡꓳ ꓫꓵꓽ ꓧꓪ ꓥ꓿ ꓮ ꓕꓲ ꓠꓬꓲ ꓦꓶ ꓮ ꓪꓴꓽ ꓔꓯ ꓡ ꓐꓯ ꓦ ꓪꓴꓽ ꓣꓱꓽ ꓦꓶ ꓥꓪ ꓞꓹ ꓪꓴꓽ ꓜꓽ ꓡꓳ ꓫꓬꓹ ꓟ ꓦꓶ ꓗꓷ ꓡꓯꓼ ꓟ ꓙꓳ ꓡꓳ ꓥ꓿ ꓪꓴꓽ ꓬꓲ ꓢ ꓘꓰ ꓟꓲ ꓦꓶ ꓙꓳ ꓫꓵꓽ ꓥ꓿ ꓮ ꓕꓲ ꓐꓯ ꓦꓶ ꓪꓴꓽ ꓕꓲ ꓬꓲ ꓑꓳꓹ ꓮ ꓡꓯ ꓧꓪ ꓬꓲ ꓒ ꓐꓴ ꓐꓯ ꓦꓶ ꓥ ꓮꓽ ꓟ ꓦꓶ ꓤ ꓟꓳ ꓥ꓿ ꓮ ꓟ ꓢ ꓐꓯ ꓗꓴꓽ ꓟꓲ ꓛ ꓚꓰ ꓐꓯ ꓦꓶ ꓥ꓿ ꓮ ꓘꓶꓸ ꓕꓲ ꓡꓰ ꓧꓳ ꓢ ꓠ ꓬꓲ ꓠꓬꓲ ꓦꓶ ꓕꓲ ꓡꓰ ꓗꓷ ꓜꓽ ꓟ ꓦꓶ ꓟꓬ ꓥ꓿ ꓬꓲ ꓑꓳꓹ ꓪꓽ ꓟ ꓦꓶ ꓟꓬ ꓫꓵꓽ ꓧꓪ ꓥ꓿ ꓮꓽ ꓟ ꓦꓶ ꓔꓯ ꓠꓬꓲ ꓥ ꓑꓲꓽ ꓧꓪ ꓪꓽ ꓫꓵꓽ ꓚꓬ ꓢꓲ ꓚꓬ ꓟ ꓒ ꓐꓴ ꓦꓶ ꓬꓲ ꓒꓵꓽ ꓒꓲꓽ ꓬꓰ ꓥꓳ ꓐꓯ ꓠꓬ ꓥ꓿ ꓮꓽ ꓟ ꓦꓶ ꓔꓯ ꓡꓱ ꓤ ꓠꓬꓲ ꓥꓪ ꓮ ꓔꓯ ꓢꓪ ꓠꓬꓲ ꓥ꓿ ꓚꓬ ꓢꓲ ꓮꓽ ꓘꓶꓸ ꓧꓹ ꓠꓬꓲ ꓬꓲ ꓒꓵꓽ ꓒꓲꓽ ꓬꓰ ꓥꓳ ꓐꓯ ꓦꓶ ꓟ ꓦꓶ ꓠꓬ ꓦꓶ ꓮ ꓡꓲ ꓬꓰ ꓦꓶ ꓠꓬ ꓬꓰ ꓐꓯ ꓦꓶ ꓗꓴꓽ ꓟꓲ ꓛ ꓚꓰ ꓥ ꓕꓲ ꓦ ꓑ ꓢꓰ ꓐꓯ ꓫꓵꓽ ꓥ꓿ ꓮ ꓡꓲ ꓐꓯ ꓦꓶ ꓥ ꓟ ꓢ ꓣꓳ ꓕꓲ ꓬꓰ ꓬꓲ ꓑꓳꓹ ꓪꓴꓽ ꓬꓰ ꓟ ꓦꓶ ꓥ ꓕꓲ ꓬꓰ ꓮ ꓡ ꓗꓪ ꓠꓬꓲ ꓮꓽ ꓘꓶꓸ ꓛꓬ ꓬꓰ ꓥ꓿ ꓮꓽ ꓟ ꓦꓶ ꓤ ꓟꓳ ꓥ꓿ ꓑꓲꓽ ꓧꓪ ꓬꓲ ꓘꓹ ꓕꓲ ꓟ ꓦꓶ ꓬꓲ ꓑꓳꓹ ꓟ ꓦꓶ ꓥ ꓮ ꓪꓴꓽ ꓢꓴ ꓞꓳ ꓒꓯꓹ ꓐꓯ ꓥ꓿ ꓮꓽ ꓟ ꓕꓽ ꓗꓳ ꓛꓬ ꓬꓰ ꓥ꓿ ꓝꓸ ꓟꓽ ꓢꓲ ꓐꓯ ꓢꓴ ꓙꓲ ꓕꓲ ꓧꓪ ꓢ ꓢꓲ ꓬꓰ ꓥ꓿ ꓕꓲ ꓧꓪ ꓙꓲ ꓪꓽ ꓐꓯ ꓦꓶ ꓝꓸ ꓩꓴ ꓐꓽ ꓳ ꓐꓯ ꓬꓲ ꓑꓳꓹ ꓬꓲ ꓪꓽ ꓥꓪ ꓮꓽ ꓝꓸ ꓪꓽ ꓐꓯ ꓗꓪ ꓦꓶ ꓮ ꓡꓲ ꓫꓵꓽ ꓢꓴ ꓩꓴ ꓡ ꓥ ꓟꓽ ꓢꓲ ꓫꓵꓽ ꓧꓪ ꓥ꓿ ꓕꓲ ꓟ ꓦꓶ ꓕꓲ ꓟ ꓚꓬꓴ ꓔꓶ ꓫꓵꓽ ꓥ꓿ ꓮꓽ ꓟ ꓦꓶ ꓤ ꓟꓳ ꓥ꓿ ꓮ ꓔꓲ ꓠꓬꓲ ꓥ ꓕꓲ ꓟ ꓕꓯ ꓫꓵꓽ ꓥꓳ ꓐꓯ ꓦꓶ ꓥ ꓔꓲ ꓕꓲ ꓟ ꓑꓰꓽ ꓟ ꓶ ꓚꓬꓴ ꓔꓶ ꓬꓰ ꓥ꓿ ꓬꓰ ꓐꓯ ꓦꓶ ꓕꓲ ꓠꓲꓹ ꓟꓲ ꓗ ꓑꓳꓸ ꓧꓪ ꓠꓬꓲ ꓥꓪ ꓢꓯꓸ ꓠꓯꓼ ꓪ ꓠꓬꓲ ꓕꓲ ꓥꓪ ꓦ ꓞꓲ ꓠꓬ ꓥ ꓬꓲ ꓘꓳ ꓠꓬꓲ ꓔꓴ ꓥꓪ ꓦ ꓞꓳ ꓞꓲ ꓗꓴ ꓗꓳ ꓥ ꓕꓲ ꓟ ꓬꓰ ꓑꓳ ꓒꓳ ꓥ ꓗꓳ ꓑꓳ ꓗꓷ ꓐꓯ ꓕꓳ ꓥ ꓢ ꓕꓽ ꓠꓹ ꓒ ꓬꓰ ꓕꓲ ꓟ ꓚꓬꓴ ꓔꓶ ꓩꓴ ꓡ꓿ ꓮ ꓪꓳ ꓕꓲ ꓒ ꓠꓯꓼ ꓥꓳ ꓐꓯ ꓠꓬ ꓒꓶꓻ ꓕꓲ ꓚꓬꓴ ꓪꓽ ꓟꓯꓼ ꓦ ꓢꓳ ꓕꓲ ꓖ ꓥ ꓮ ꓕꓲ ꓠꓬ ꓦꓶ ꓚꓰ ꓦ ꓥꓳ ꓛꓲ ꓡꓯ ꓥ ꓮ ꓕꓲ ꓠꓬ ꓦꓶ ꓡ ꓒꓴ ꓥ ꓮ ꓕꓲ ꓠꓬ ꓦꓶ ꓚꓬꓴ ꓪꓽ ꓡ ꓑ ꓥ ꓒ ꓬꓰ ꓚꓬꓴ ꓪꓽ ꓒ ꓥ ꓮ ꓕꓲ ꓠꓬ ꓦꓶ ꓚꓬꓴ ꓪꓽ ꓠꓸ ꓥ ꓬꓰ ꓐꓯ ꓦꓶ ꓠꓬ ꓦꓶ ꓮꓽ ꓟ ꓦꓶ ꓠꓬ ꓔꓲ ꓠꓬ ꓩꓽ ꓡ ꓐꓳ ꓡꓳ ꓥ꓿ ꓕꓲ ꓕꓲ ꓧꓪ ꓡ ꓟ ꓥꓳ ꓐꓯ ꓠꓬ ꓦꓶ ꓟꓶꓽ ꓦ ꓘꓶꓸ ꓡꓲ ꓥ ꓟꓲꓽ ꓦꓲ ꓡꓳ ꓦ ꓘꓶꓸ ꓙꓱꓽ ꓧꓪ ꓢꓲ ꓚꓬ ꓟꓴ ꓗꓴ ꓑꓬ ꓡꓳ ꓥ꓿ ꓮ ꓕꓲ ꓐꓯ ꓥꓳ ꓟ ꓠꓬ ꓕꓱ ꓪꓴꓽ ꓪꓽ ꓙꓳ ꓪꓽ ꓐ ꓚ ꓢꓴ ꓥ ꓪꓴꓽ ꓡꓳ ꓘꓳ ꓡꓳ ꓘꓳ ꓬꓲ ꓘꓶꓽ ꓐꓰ ꓚ ꓢꓴ ꓐꓯ ꓦꓶ ꓮꓽ ꓐ ꓦꓶ ꓔꓯ ꓮꓽ ꓩꓽ ꓡ ꓤ ꓟꓳ ꓥ ꓮꓽ ꓚ ꓑꓬꓱꓽ ꓧꓪ ꓟꓶ ꓦ 102 232 202 ꓒ ꓡꓲ ꓐꓯ ꓦꓶ ꓠꓴ ꓪꓽ ꓙꓳ ꓐꓯ ꓦꓶ ꓠꓬ ꓮꓸ ꓙ ꓤꓲ ꓬꓯꓼ ꓡ ꓟ ꓥꓪ ꓢ ꓢꓲꓽ ꓤꓲ ꓬꓯꓼ ꓡ ꓟ ꓡ ꓑ ꓛꓲ ꓖꓪ ꓬꓯꓼ ꓟ ꓥ ꓓꓲ ꓢ ꓡ ꓬꓰ ꓟ ꓦꓶ ꓕꓲ ꓡꓰ ꓗꓷ ꓠꓸ ꓐꓯ ꓓꓳ ꓥ ꓪꓽ ꓙꓳ ꓐ ꓥ꓿ ꓮ ꓡꓲ ꓐꓯ ꓦꓶ ꓪꓽ ꓫꓵ ꓧꓪ ꓥ ꓮꓽ ꓟ ꓦꓶ ꓠꓬ ꓔꓲ ꓠꓬ ꓩꓽ ꓡ ꓤ ꓟꓳ ꓥ ꓚ ꓑꓬꓱꓽ ꓧꓪ ꓪꓴꓽ ꓮꓽ ꓘꓶꓸ ꓬꓲꓼ ꓟꓶ ꓦ ꓚ ꓝꓲ ꓪ ꓥ ꓔꓲ ꓢꓳꓽ ꓔꓲ ꓢꓽ ꓔꓲ ꓢꓲꓽ ꓧꓪ ꓦꓶ ꓥ ꓟꓶ ꓦ ꓡꓰ ꓮꓽ ꓙꓵ ꓙꓵ ꓐꓯ ꓥ ꓟꓶ ꓦꓶ ꓠꓬ ꓦꓶ ꓮꓽ ꓔ ꓡ ꓬꓰ ꓥ꓿ ꓮ ꓡꓲ ꓐꓯ ꓬꓰ ꓕꓲ ꓑꓳ ꓒꓳ ꓦꓶ ꓕꓲ ꓟ ꓕꓲ ꓡꓰ ꓚꓬꓴ ꓔꓶ ꓬꓲ ꓩ ꓡ ꓥ ꓕꓲ ꓠꓲꓹ ꓟꓲ ꓥ ꓠꓲꓹ ꓟꓲ ꓗ ꓑꓳ ꓧꓪ ꓠꓬꓲ ꓕꓲ ꓥꓪ ꓦ ꓞꓲ ꓠꓬꓲ ꓥ ꓬꓲ ꓘꓳ 2569 ꓘꓳ ꓥ ꓕꓲ ꓟꓯꓼ ꓦ ꓢꓳꓽ ꓛꓬꓲ ꓟꓯꓼ ꓛꓬꓲ ꓡꓯꓼ ꓡꓳ ꓒꓴ ꓡꓳ ꓑ ꓥ ꓒ ꓬꓰ ꓕꓲ ꓠꓬꓲ ꓦꓶ ꓚꓬꓴ ꓪ ꓒꓯꓼ ꓚꓬꓴ ꓪ ꓠꓸ ꓥ ꓕꓲ ꓟ ꓕꓲ ꓟ ꓚꓬꓴ ꓔꓶ ꓫꓵ ꓥ꓿ ꓚꓬꓴ ꓔꓶ ꓫꓵ ꓫꓵ ꓥ꓿ꓠꓴ ꓮ ꓡꓲ ꓗꓪ ꓚꓬꓹ ꓠꓲ ꓥꓪ ꓟꓲ ꓙꓰ ꓠꓲ ꓫꓵ꓾ ꓠꓴ ꓮ ꓡꓲ ꓗꓪ ꓔꓬ ꓠꓲ ꓥꓪ ꓟꓲ ꓔꓬ ꓠꓲ ꓫꓵ꓾ ꓠꓲ ꓡꓰ ꓟ ꓓꓳ ꓠꓲ ꓫꓵ ꓤ ꓠꓴ ꓒꓬꓱ ꓤ ꓠꓲ ꓟ ꓗꓪ ꓠꓴ ꓔꓯ ꓡꓲ ꓢꓲ ꓙ꓿ ꓠꓴ ꓕꓲ ꓣꓳ ꓔꓯ ꓡꓰ ꓓꓵꓽ ꓙ ꓢꓲ ꓙ ꓡꓳ꓿ ꓠꓴ ꓕꓲ ꓣꓳ ꓔꓯ ꓡꓰ ꓓꓵꓽ ꓙ ꓠꓲ ꓥꓪ ꓡꓳ꓿ ꓬꓲ ꓟꓴ ꓟ ꓓꓳ ꓥꓪ ꓓꓵꓽ ꓙ ꓫꓸ ꓡꓳ꓿ ꓤ ꓠꓲ ꓟ ꓗꓪ ꓠꓴ ꓔꓯ ꓡꓲ ꓢꓲ ꓙ꓿ ꓫꓵꓽ ꓔꓯ ꓓꓵꓽ ꓡ ꓥ ꓟꓲ ꓠꓬꓲ ꓫꓵꓽ ꓟ ꓔꓯ ꓡꓰ ꓟꓬ ꓢꓲ ꓘꓴ ꓠꓯꓸ ꓗꓪ ꓐꓰ ꓓꓵꓽ ꓙ ꓶꓻ ꓡꓶꓽ ꓟꓳ꓿ ꓕꓱ ꓘꓶꓻ ꓛꓲ ꓠꓴ ꓔꓯ ꓥꓪ ꓓꓵꓽ ꓙ ꓠꓲ ꓥꓪ ꓟ ꓠꓬꓲ ꓫꓵꓽ ꓟꓶ ꓡꓯ ꓠꓴ ꓗꓪ ꓛꓲ ꓔꓬ ꓡ꓿ꓠꓴ ꓮ ꓡꓲ ꓗꓪ ꓚꓬꓹ ꓟꓲ ꓥꓪ ꓟꓲ ꓙꓰ ꓠꓲ ꓫꓵ꓾ ꓠꓴ ꓮ ꓡꓲ ꓗꓪ ꓔꓬ ꓟꓲ ꓥꓪ ꓟꓲ ꓔꓬ ꓠꓲ ꓫꓵ꓾ ꓟꓲ ꓡꓲ ꓟ ꓓꓳ ꓠꓬꓲ ꓫꓵ ꓤ ꓠꓴ ꓒꓬꓱ ꓤ ꓠꓲ ꓟ ꓗꓪ ꓠꓴ ꓔꓯ ꓡꓲ ꓢꓲ ꓙ꓿ ꓠꓴ ꓕꓲ ꓣꓳ ꓔꓯ ꓘꓴ ꓬꓰ-ꓢꓴ ꓥ ꓟ ꓬꓲ ꓢꓷꓸ ꓡꓰ ꓓꓴ ꓬꓰ-ꓢꓴ ꓪꓽ ꓧꓶ ꓣꓳ ꓗꓪ ꓔ ꓢꓴ ꓐꓽ ꓧꓶ ꓒꓲ ꓐꓰ ꓓꓳ ꓙꓲ ꓡꓯ ꓡꓰ ꓢꓴ ꓬꓰ-ꓢꓴ ꓬꓲ ꓠꓬꓲ ꓐꓴ ꓠꓲꓹ ꓟ ꓗꓴ ꓡꓯ ꓗꓴ ꓢꓲ ꓙ ꓠꓯ ꓞꓲ ꓬꓲ ꓢꓷꓸ ꓡꓰ ꓓꓴ ꓛꓲ ꓐꓶ ꓩꓴ ꓡꓴ ꓐꓰ ꓙꓲ ꓡꓱ ꓐꓪ ꓚ ꓟ ꓬꓰ-ꓢꓴ ꓢꓲ ꓫꓵꓽ ꓣꓳ ꓐꓴ ꓥꓳ ꓥꓯ ꓬꓳ ꓟꓶ ꓟꓶ ꓥ ꓳ ꓬꓲ ꓥꓳ ꓘꓳ ꓫꓵꓽ ꓠꓬ ꓠꓲ ꓞꓳ ꓡꓳ ꓡꓳ ꓡꓯ ꓛꓲ ꓐꓴ ꓛꓲ ꓠꓲ ꓒꓴ ꓡꓴ ꓟꓴ ꓠꓲ ꓫꓬꓹ ꓬꓰ ꓬꓰ ꓫꓬꓹ ꓬꓰ ꓬꓰ ꓬꓰ-ꓢꓴ ꓐꓯ ꓟ ꓥ ꓡꓳ ꓥ ꓡꓳ꓿ ꓡꓯꓽ ꓘꓳ ꓢꓲ ꓙ ꓟꓯꓼ ꓞꓲ ꓠꓬꓲ ꓢꓲ ꓡꓰ ꓓꓴ ꓛꓲ ꓐꓶ ꓩꓴ ꓡꓴ ꓐꓰ ꓙꓵꓻ ꓡꓰ ꓗꓪ ꓛꓬ ꓟ ꓬꓲ ꓢꓴ ꓞꓳ ꓫꓵꓽ ꓣꓳ ꓪꓴꓽ ꓪꓴꓽ ꓬꓰ ꓬꓲ ꓢꓴ ꓬꓲ ꓠꓬꓲ ꓐꓴ ꓬꓲ ꓜꓲ ꓧꓪ ꓛꓲ ꓔ ꓕꓲ ꓟ ꓕꓲ ꓟꓵ ꓗꓪ ꓣꓳ ꓛꓬ ꓠꓲ ꓬꓲ ꓢꓴ ꓡꓲ ꓔꓲ ꓐꓰ ꓬꓲ ꓢꓴ ꓗꓪ ꓛꓬ ꓟ ꓬꓲ ꓢꓴ ꓗꓹ ꓟꓲ ꓙꓳ ꓔꓬ ꓓꓴ ꓡꓯ ꓬꓳ ꓟꓶ ꓟꓶ ꓠꓹ ꓳ ꓬꓲ ꓠꓹ ꓘꓳ ꓫꓵꓽ ꓠꓬ ꓠꓲ ꓡꓳ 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 ꓡꓯ ꓛꓲ ꓐꓽ ꓛꓲ ꓠꓲ ꓡꓳ ꓡꓳ ꓟꓵ ꓠꓲ ꓫꓬꓹ ꓬꓰ ꓬꓰ ꓫꓬꓹ ꓬꓰ ꓬꓰ ꓡꓱ ꓢꓴ ꓐꓯ ꓟ ꓬꓰ ꓡꓳ ꓠꓹ ꓠꓹ ꓟꓶ ꓟꓶ ꓠꓹ ꓳ ꓬꓲ ꓠꓹ ꓘꓳ ꓫꓵꓽ ꓠꓬ ꓠꓲ ꓡꓳ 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 ꓡꓯ ꓛꓲ ꓐꓽ ꓛꓲ ꓠꓲ ꓡꓳ ꓡꓳ ꓟꓵ ꓠꓲ ꓫꓬꓹ ꓬꓰ ꓬꓰ ꓫꓬꓹ ꓬꓰ ꓬꓰ ꓡꓱ ꓢꓴ ꓐꓯ ꓟ ꓠꓬ ꓡꓳ ꓠꓹ ꓡꓳ꓿ ꓕꓲ ꓠꓬꓲ ꓕꓲ ꓕꓲ ꓟ ꓥꓳ ꓐꓯ ꓠꓬ ꓕꓱ ꓟ ꓦꓶ ꓬꓰ สำนักงานตำรวจ ꓧꓪꓹ ꓠꓬꓲ ꓥ ประกาศแจ้งเตือนระวังมิจฉาชีพไง โทรมาหลอกลวง ꓐꓯ ꓫꓵꓽ ꓥ꓿ ꓮ ꓟꓶ ꓢ ꓬꓰ ꓐꓯ ꓟ ꓥꓳ ꓟ ꓠꓬ ꓦꓶ มิจฉาชีพ ꓕꓲ ꓒꓳꓹ ꓟ ꓥ ꓡ ꓡ ꓠꓬ ꓥꓪ ꓘꓪ ꓮꓸ ꓕꓲ ꓡꓰ ꓐꓯ ꓠꓬꓲ ꓮ ꓪꓴꓽ ꓡ ꓕꓳ ꓩꓴ ꓡ ꓥ ꓫꓵꓽ ꓧꓪ ꓥ꓿ ꓬꓲ ꓪꓴꓸ ꓕꓲ ꓟ ꓥꓳ ꓐꓯ ꓠꓬ ꓥꓪ ꓬꓰ กลุ่มมิจฉาชีพ ꓕꓳ ꓩꓴ ꓡ ꓟ ꓠꓬ ꓬꓲ ꓐꓶ ꓕꓳ ꓥꓳ ꓐꓯ ꓠꓬ ꓕꓱ ꓐꓶ ꓕꓳ ꓡ ꓢ ꓟꓶ ꓕꓶ ꓥ꓿ ꓬꓲ ꓐꓶ ปกติ ꓫꓵꓽ ꓫꓵꓽ ꓥ ꓫꓵꓽ ꓥ꓿ ꓕꓲ ꓕꓲ ꓟ ꓥꓳ ꓐꓯ ꓠꓬ ꓬꓰ ꓕꓳ ꓩꓴ ꓡ ꓠꓬꓲ ꓬꓰ ꓐꓯ ꓠꓬ ꓦꓶ ꓥꓪ ꓠꓴꓽ ꓠꓬ บริษัทใหญ่ ꓥ꓿ ꓕꓱ บริษัท ꓕꓽ ꓟ ꓢ ꓠꓯꓸ ꓡꓯ ꓖꓪ ꓬꓲ ꓢꓲ ꓖꓶ ꓚ ꓟ ꓬꓲ บริษัท ꓧꓪ ꓠꓬꓲ ꓕꓳ ꓩꓴ ꓡ ꓐꓯ ꓫꓵꓽ ꓥ꓿ ꓢ ꓟ ꓕꓲ ꓟ ꓥꓳ ꓐꓯ ꓠꓬ ꓮ ꓟꓶ ꓢ ꓠꓴ ꓐꓶ ꓕꓳ ꓧꓪ ꓠꓬꓲ ꓬꓲ ꓐꓶ ꓔꓲ ꓔꓲ ꓕꓲ ꓟ ꓑꓷꓹ ꓓ ꓐꓯ ꓠꓬꓲ ꓥ꓿ ꓮ ꓪꓴꓽ ꓡ ꓕꓲ ꓡꓰ ꓕꓳ ꓩꓴ ꓡ ꓕꓲ ꓡꓰ ꓐꓯ ꓡ ꓫꓵꓽ ꓥ꓿ ꓔꓲ ꓕꓲ ꓟ ꓥꓳ ꓐꓯ ꓠꓬ ꓮ ꓪꓴꓽ ꓡ ꓥꓪ ꓠꓴ ꓬꓲ ꓐꓶ ꓕꓳ ꓑꓷꓹ ꓓ ꓟ ꓖꓪ ꓟꓽ ꓧ ꓟ ꓥꓪ ꓶꓻ ꓡꓯꓼ ꓬꓰ ꓟ ꓒꓲꓽ ꓖꓳ ꓟ ꓬꓲ ꓔ ꓐꓳ ꓣꓱꓽ ꓙ ꓐꓯ ꓫꓵꓽ ꓥ꓿ ꓮ ꓪꓴꓽ ꓡ ꓕꓲ ꓕꓳ ꓩꓴ ꓡ ꓥꓪ ꓕꓲ ꓡꓰ ꓐꓯ ꓡ ꓖꓴ ꓡꓰ ꓐꓯ ꓡ ꓥ꓿ ꓔꓲ ꓕꓲ ꓟ ꓥꓳ ꓐꓯ ꓠꓬ ꓮ ꓪꓴꓽ ꓡ ꓐꓯ ꓫꓵꓽ ꓥ꓿ ꓮ ꓟꓶ ꓢ ꓠꓴ ꓐꓶ ꓕꓳ ꓑꓷꓹ ꓓ ꓟ ꓕꓲ ꓟꓴ ꓑꓷꓹ ꓓ ꓟ ꓮ ꓟꓶ ꓢ ꓒ ꓟꓽ ꓑꓲꓼ ꓬꓰ ꓐꓯ ꓠꓬ ꓮ ꓖꓪ ꓒꓲꓼ ꓗꓳ ꓟꓽ ꓬꓰ ꓐꓳ ꓣꓱꓽ ꓙ ꓐꓯ ꓠꓬ ꓦꓶ ꓮ ꓢ ꓢꓴ ꓠꓬ ꓦꓶ ꓞꓳ ꓠꓹ ꓐꓯ ꓠꓬ ꓥ꓿ ꓪꓴꓽ ꓡ ꓕꓲ ꓕꓲ ꓜꓲꓼ ꓕꓲ ꓐꓯ ꓫꓵꓽ ꓥ꓿ ꓮ ꓕꓲ ꓐꓯ ꓠꓬ ꓦꓶ ꓮ ꓪꓴꓽ ꓡ ꓦꓶ ꓬꓲ ꓘꓪ ꓟꓴ ꓓꓰꓽ ꓥꓳ ꓬꓳ ꓡꓳꓸ ꓬꓰ ꓟ ꓥꓳ ꓬꓲ ꓡꓰ ꓐꓯ ꓛꓲ ꓕꓲ ꓥ꓿ ꓫꓵꓽ ꓧꓪ ꓥ ꓑꓲꓽ ꓧꓪ ꓪꓴꓽ ꓕꓲ ꓡꓰ ꓒ ꓚꓲ ꓚꓳ ꓐꓯ ꓠꓬ ꓕꓲ ꓬꓰ สำนักงานตำรวจ ꓐꓯ ꓫꓵꓽ ꓥ꓿ ꓕꓽ ꓑꓽ ꓧꓪ ꓕꓽ ꓛꓱ ꓐꓯ ꓫꓵꓽ ꓥ꓿ ꓮ ꓟꓲ ꓔꓽ ꓢ ꓬꓰ ꓥꓳ꓿ ꓮ ꓟꓲ ꓕꓲ ꓡꓰ ꓠꓬꓲ ꓫꓵꓽ ꓬꓰ ꓥ꓿ ꓒ ꓟꓽ ꓥ ꓐꓯ ꓠꓬ ꓠꓴ ꓟꓶ ꓤ ꓛꓱ ꓥꓳ ꓐꓯ ꓠꓬ ꓦꓶ ꓓꓳꓼ ꓥꓶ ꓬꓰ ꓟ ꓦꓶ ꓙꓳ ꓐꓯ ꓫꓵꓽ ꓧꓪ ꓥ꓿ ꓥꓪ ꓪꓴꓽ ꓮ ꓪꓽ ꓑꓽ ꓧꓪ ꓕꓲ ꓛꓱ ꓕꓲ ꓠ ꓠꓬꓲ ꓥꓳ꓿ ꓮ ꓕꓲ ꓐꓯ ꓦꓶ ꓬꓰ ꓦꓯꓸ ꓘꓳ ꓟꓳ ꓬꓰ ꓟ ꓦꓶ ꓗꓷ ꓡꓰ ꓠꓹ ꓐꓯ ꓫꓵꓽ ꓥ꓿ ꓠꓴ ꓑꓽ ꓧꓪ ꓛꓱ ꓬꓰ ꓦꓶ ꓤ ꓠꓴ ꓐꓯ ꓛꓲ ꓩꓴ ꓒꓲꓼ ꓡꓰ ꓟ ꓦꓶ ꓗꓷ ꓡꓰ ꓠꓹ ꓐꓯ ꓫꓵꓽ ꓥ꓿ ꓮ ꓕꓲ ꓐꓯ ꓠꓬ ꓕꓲ ꓬꓰ ꓥꓪ ꓜꓲꓽ ꓥ꓿ ꓦ ꓘꓳ ꓥ ꓕꓲ ꓡꓰ ꓮ ꓠꓬꓲ ꓦꓶ ꓮ ꓪꓽ ꓕꓲ ꓡꓰ ꓐꓯ ꓡ ꓮ ꓡ ꓕꓲ ꓑꓳ ꓔ ꓛꓱ ꓡ ꓐꓯ ꓫꓵꓽ ꓥ꓿ ꓮ ꓕꓲ ꓐꓯ ꓬꓰ สำนักงานตำรวจ ꓦꓶ ꓮ ꓟ ꓦꓶ ꓮ ꓔꓲ ꓠꓬ ระมัดระวัง ꓥꓳ꓿ ꓮ ꓔꓲ ꓠꓬ ꓩꓽ ꓡ ꓐꓯ ꓫꓵꓽ ꓥ꓿ ꓑꓲꓽ ꓧꓪ ꓠꓴ ꓕꓲ ꓡꓰ ꓒ ꓚꓲ ꓚꓳ ꓥꓳ ꓐꓯ ꓠꓬ ꓑꓽ ꓧꓪ ꓕꓽ ꓛꓱ ꓮ ꓟꓲ ꓠꓬꓲ ꓫꓵꓽ ꓬꓰ ꓐꓯ ꓫꓵꓽ ꓥ꓿ ꓟ ꓦꓶ ꓕꓲ ꓟ ꓕꓲ ꓡꓰ ꓑꓯ ꓑꓶ ꓫꓬ ꓪꓴꓽ ꓫꓵꓽ ꓣ ꓥ꓿ ꓮ ꓕꓲ ꓐꓯ ꓥꓳ ꓐꓯ ꓠꓬ ꓥ ꓠꓲ ꓠꓯ ꓦꓶ ꓮ ꓪꓴꓽ ꓫꓵꓽ ꓧꓪ ꓔ ꓥ ꓑꓲꓽ ꓟ ꓟ ꓦꓶ ꓕꓲ ꓡꓯꓼ ꓙꓳ ꓥꓳ꓿ ꓮ ꓕꓲ ꓐꓯ ꓠꓬ ꓦꓶ ꓮꓽ ꓚ ꓕꓲ ꓟꓳꓼ ꓡꓳ ꓥ꓿ 2 ꓟꓳꓸ ꓧꓪ ꓠꓬꓲ 3 ꓟꓳꓸ ꓪ ꓧꓶ ꓕꓲ ꓧꓪ ꓟꓳꓸ ꓡꓯꓽ ꓘꓪ ꓠꓲꓹ ꓠꓯꓼ ꓮ ꓪꓴꓽ ꓣꓯꓼ ꓗ ꓡꓲ ꓢꓴ ꓥꓳꓽ ꓑ ꓗ ꓖꓴ ꓟꓯꓸ ꓕ ꓚꓲ ꓟꓽ ꓥ ꓢꓲ ꓕꓽ ꓠꓲ ꓪꓰ ꓕꓲ ꓣꓳ ꓗꓽ ꓙꓽ ꓢꓲ ꓬꓰ ꓦꓯꓼ ꓑ ꓕꓲ ꓕꓯ ꓚꓬꓴ ꓪꓽ ꓛꓲ ꓟꓽ ꓬꓲ ꓟꓶ ꓫꓬꓼ ꓬꓲ ꓡ ꓐꓳ ꓬꓲ ꓘꓪ ꓕꓲ ꓥꓳ ꓟ ꓠꓬ AM 1476 ꓧꓶꓸ ꓗꓪ ꓠꓴ ꓙ ꓮ ꓕꓲ ꓕ ꓪꓳ ꓡ ꓐꓳ ꓡꓻ ꓥ ꓬꓲ ꓒꓰꓼ ꓐꓯ ꓧꓶ ꓢ ꓪ ꓕꓳ ꓛꓬꓴ ꓟꓽ AM 1476 ꓕꓲ ꓠꓬꓲ ꓟ ꓧꓶ ꓠꓬꓲ ꓧꓪ ꓡꓻ ꓥ ꓠꓯꓼ ꓐꓯ ꓧꓶ 6 ꓟꓳꓸ ꓧꓪ ꓠꓬꓲ 7 ꓟꓳꓸ ꓕꓲ ꓟꓳꓼ ꓡ ꓐꓯ ꓧꓶ 2 ꓟꓳꓸ ꓧꓪ ꓠꓬꓲ 3 ꓟꓳꓸ ꓕꓲ ꓠꓬꓲ ꓟ ꓧꓶ ꓠꓬꓲ ꓧꓪ ꓓꓳ ꓥꓳ ꓥ꓿ ꓪꓳ ꓫꓵꓽ ꓧꓪ ꓕ ꓪꓰ ꓕꓲ ꓣꓳ ꓧꓪ ꓠꓬꓲ ꓠ ꓠꓹ ꓚ ꓢꓴ ꓟꓽ ꓥ ꓫꓵꓸ ꓕ ꓩꓲ-ꓐꓴ ꓧꓪ ꓠꓬꓲ ꓔꓱꓹ ꓬꓲ ꓢꓴ ꓥ ꓠꓽ ꓡ ꓧꓶ ꓮꓽ ꓘꓶꓸ ꓐꓴ ꓐꓴ ꓟꓳꓸ ꓥ꓿ ꓪꓳ ꓫꓵꓽ ꓧꓪ ꓕ ꓧꓶ ꓶꓼ ꓜꓴ ꓫꓵꓻ ꓜꓳꓽ ꓟ ꓥ ꓒꓴ ꓤ ꓫꓵꓻ ꓤ ꓧꓪ ꓧꓶ ꓮꓽ ꓟꓬꓹ ꓪꓽ ꓚꓰ ꓕꓲ ꓠꓬꓲ ꓗꓷ ꓕꓲ ꓠꓬ ꓪꓴꓽ ꓮꓸ ꓘꓶꓽ ꓓꓳ ꓧꓶ ꓮ ꓡꓲ ꓗꓪ ꓙꓰ ꓧꓶ ꓧꓪꓸ ꓧꓪꓸ ꓑꓬꓱꓽ ꓑꓬꓱꓽ ꓠꓬꓲ ꓗꓴꓷꓼ ꓚꓰ ꓥ ꓫꓵꓽ ꓧꓪ ꓥ꓿ ꓮ ꓕꓲ ꓐꓯ ꓧꓶ ꓝꓲ ꓕꓲ ꓟꓳꓼ ꓡ ꓥ 2 ꓟꓳꓸ ꓧꓪ ꓠꓬꓲ ꓧꓶ 3 ꓟꓳꓸ ꓪ ꓕꓲ ꓧꓪ ꓟꓳꓸ ꓡꓯꓽ ꓗꓪ ꓥ ꓠꓲꓹ ꓠꓯꓼ ꓐꓯ ꓧꓶ ꓪꓳ ꓫꓵꓽ ꓧꓪ ꓓ ꓑꓰꓽ ꓟꓸ ꓶꓽ ꓟ ꓧꓶ ꓕꓲ ꓡꓯꓼ ꓙꓳ ꓥꓳ ꓥ꓿ ꓧꓪꓸ ꓧꓪꓸ ꓢꓲ ꓪꓽ ꓓꓲ ꓘꓹ꓿ ꓮ ꓡꓲ ꓗ ꓠꓬꓲ ꓠꓴ ꓟ ꓐꓯ ꓥꓪ ꓠꓵ ꓠꓲ ꓔꓯ ꓠꓴ ꓤꓶ ꓡ꓿ ꓠꓴ ꓠꓲ ꓟ ꓘꓴ ꓗꓪ ꓥꓪ ꓔꓯ ꓙꓲ ꓡꓰ ꓪ꓿ ꓠꓲ ꓠꓬꓲ ꓔꓬ ꓢꓴ ꓥꓪ ꓕꓲ ꓣꓳ ꓙ ꓟ ꓟꓲ ꓓꓳ ꓟ ꓟꓲ ꓮ ꓡꓲ ꓪꓯ ꓢꓲ ꓠꓴ ꓔꓯ ꓩꓴ ꓗꓷ ꓐ ꓡ ꓢꓰ꓿ ꓠꓲ ꓠꓯ ꓡꓳ ꓐꓯ ꓢꓴ ꓠꓲ ꓫꓳ ꓥꓪ ꓠꓵ ꓠꓲ ꓔꓯ ꓠꓴ ꓢꓷ ꓡꓳ꓿ ꓡꓳ ꓠꓵ ꓠꓲ ꓕꓯ ꓟ ꓚꓵ ꓚꓵ ꓖꓶ ꓡꓰ ꓪ꓿ ꓠꓲ ꓠꓬꓲ ꓔꓬ ꓢꓴ ꓥꓪ ꓕꓲ ꓣꓳ ꓞꓳ ꓟꓯꓼ ꓤ ꓕꓲ ꓣꓳ ꓡꓰ ꓐꓰ ꓮ ꓡꓲ ꓪꓯ ꓢꓲ ꓠꓴ ꓔꓯ ꓟꓲ ꓡꓰ ꓗꓷ ꓓ ꓢꓰ꓿ ꓟꓲ ꓡꓰ ꓗꓷ ꓟ ꓓ ꓟꓲ ꓡꓰ ꓗꓷ ꓟ ꓓ ꓥꓪ ꓕꓲ ꓣꓳ ꓡ ꓡꓰ ꓟꓲ ꓡꓰ ꓗꓷ ꓟ ꓓ ꓠꓴ ꓠꓯ ꓠꓲ ꓠꓯ ꓡꓳ ꓗꓳ ꓡꓱ ꓟ ꓟꓲ ꓠꓴ ꓠꓯ ꓪꓴꓽ ꓤ ꓗꓷ ꓡꓰꓳ꓿ ꓟꓲ ꓡꓰ ꓗꓷ ꓟ ꓓ ꓕꓲ ꓣꓳ ꓡ ꓔꓯ ꓟꓲ ꓡꓰ ꓗꓷ ꓟ ꓓ ꓢꓪ ꓑ ꓤ ꓕꓲ ꓣꓳ ꓥ ꓟꓲ ꓟꓬ ꓐꓲ ꓙꓬ ꓛꓲ ꓡ ꓡꓳ꓿ ꓮ ꓡꓲ ꓐꓯ ꓢꓲ ꓠꓴ ꓔꓯ ꓟꓲ ꓡꓰ ꓗꓷ ꓓ ꓢꓰ꓿ ꓟꓲ ꓡꓰ ꓗꓷ ꓟ ꓓ ꓠꓴ ꓕꓲ ꓣꓳ ꓡ ꓔꓯ꓿ ꓟꓲ ꓡꓰ ꓗꓷ ꓟ ꓓ ꓠꓴ ꓕꓲ ꓣꓳ ꓡ ꓔꓯ꓿ ꓟꓲ ꓡꓰ ꓗꓷ ꓟ ꓓ ꓠꓴ ꓔꓯ ꓠꓲ ꓠꓯ ꓡꓳ꓿ ꓖꓳ ꓡ ꓥ ꓟꓲ ꓠꓴ ꓤ ꓗꓷ ꓡꓳ꓿ ꓟꓲ ꓡꓰ ꓗꓷ ꓟ ꓓ ꓠꓴ ꓕꓲ ꓣꓳ ꓡ ꓔꓯ꓿ ꓟꓲ ꓡꓰ ꓗꓷ ꓟ ꓓ ꓠꓴ ꓕꓲ ꓣꓳ ꓡ ꓔꓯ꓿ ꓟꓲ ꓡꓰ ꓗꓷ ꓟ ꓓ ꓠꓴ ꓔꓯ ꓠꓲ ꓠꓯ ꓡꓳ꓿ ꓖꓳ ꓡ ꓥ ꓟꓲ ꓠꓴ ꓤ ꓗꓷ ꓡꓳ꓿ ꓚꓲ ꓚꓲ ꓠꓬꓲ ꓫꓵꓽ ꓟ ꓠꓬꓲ ꓫꓵꓽ ꓠꓬ ꓐꓹ ꓐ ꓬꓲ ꓕꓲ ꓑ ꓦ ꓜ ꓟꓳ ꓚꓰ ꓦ ꓟ ꓟ ꓔꓲ ꓑ ꓓꓳ ꓬꓲ ꓚꓰ꓿ ꓬꓲ ꓠꓴ ꓐꓯ ꓟ ꓬꓲ ꓪꓽ ꓐꓹ ꓐ ꓬꓲ ꓕꓲ ꓑ ꓮ ꓙ ꓐꓳ ꓮ ꓟ ꓟ ꓬꓲ ꓕꓲ ꓑ ꓮꓸ ꓓꓳ ꓬꓯꓼ ꓗꓰ꓿ ꓟꓲ ꓞꓲ ꓑꓳ ꓓꓴ ꓙꓽ ꓐꓳ ꓗꓰ ꓟꓬ ꓞꓲ ꓙꓽ ꓙꓳ ꓓꓳ ꓬꓲꓼ ꓗꓰ꓿ ꓦꓲ ꓕꓯ ꓫꓵ ꓧꓶ ꓚꓰ ꓚꓰꓳ꓿ ꓠꓬꓲ ꓫꓵ ꓟꓯꓸ ꓟ ꓠꓬ ꓟꓶ ꓞꓳ ꓬꓲ ꓑꓳ ꓓꓳ ꓮ ꓙꓽ ꓐꓳ ꓬꓰ ꓦ ꓟꓬ ꓞꓲ ꓐꓽ ꓮ ꓐꓳ ꓬꓰ ꓗꓷ꓿ ꓦꓲ ꓠꓴ ꓐꓯ ꓟ ꓠꓬꓲ ꓫꓵ ꓐꓯ ꓟ ꓠꓬ ꓟꓶ ꓞꓲ ꓒꓴ ꓢꓴ ꓬꓰ ꓮꓲ ꓙꓽ ꓐꓳ ꓗꓷ꓿ ꓟꓬ ꓞꓲ ꓫꓵ ꓢꓴ ꓮꓸ ꓓꓳ ꓬꓰ ꓗꓰ꓿ ꓟꓲ ꓞꓲ ꓑꓳ ꓓꓴ ꓙꓽ ꓐꓳ ꓡꓰ ꓟꓬ ꓞꓲ ꓙꓽ ꓙꓳ ꓓꓳ ꓬꓰ ꓡꓰ꓿ ꓚꓰ ꓚꓰ ꓠꓬꓲ ꓫꓵ ꓠꓬꓲ ꓫꓵ ꓐꓯ ꓟ ꓠꓬ ꓟꓶ ꓞꓲ ꓮ ꓑꓳ ꓓꓳ ꓦꓲ ꓙꓽ ꓐꓳ ꓡꓰ ꓦ ꓟꓬ ꓞꓲ ꓐꓽ ꓮ ꓓꓳ ꓬꓰ ꓡꓰ꓿ ꓠꓬꓲ ꓠꓴ ꓐꓯ ꓟ ꓠꓬꓲ ꓫꓵ ꓠꓬ ꓟꓶ ꓞꓲ ꓒꓴ ꓢ ꓮꓲ ꓙꓽ ꓐꓳ ꓡꓰ ꓦ ꓝꓲ ꓫꓬꓼ ꓢꓴ ꓮꓸ ꓓꓳ ꓬꓯꓼ ꓡꓬ꓿ ꓠꓬꓲ ꓠꓬꓲ ꓫꓵꓻ ꓡꓳ ꓠꓬꓲ ꓠꓴ ꓟꓶ ꓬꓲ ꓥꓪ ꓪꓴꓸ ꓟꓶ ꓠꓬ ꓠꓴ ꓒꓴ ꓒ ꓬꓲ ꓕꓲ ꓞꓲ ꓕꓽ ꓕꓽ ꓐꓯ ꓥ꓿ ꓥ꓿ ꓕꓱ ꓟ ꓡꓰ ꓮ ꓟ ꓡꓰ ꓓꓳ ꓡꓳ ꓥ꓿ ꓮ ꓔꓲ ꓮ ꓢꓲ ꓡꓲ ꓫꓱ ꓬꓰ ꓥꓳ꓿ ꓡꓯꓼ ꓣꓳ ꓮ ꓢꓲ ꓡꓲ ꓠꓬꓲ ꓛꓬ ꓥꓳ꓿ ꓬꓲ ꓠꓬꓲ ꓟ ꓕꓱ ꓟ ꓡꓰ ꓮ ꓟ ꓡꓰ ꓗꓹ ꓗꓷ ꓥ꓿ ꓕꓱ ꓟ ꓡꓰ ꓮ ꓟ ꓡꓰ ꓓꓳ ꓡꓳ ꓥ꓿